ꓧꓪ ꓧꓪ ꓕꓲ ꓕꓲ ꓙꓵꓹ ꓟꓵꓽ ꓘꓳꓼ ꓐꓰ ꓫꓸ ꓕꓱˍ ꓟ ꓙꓲꓽ ꓗꓪ ꓠꓬ ꓢꓲ ꓟꓯꓼ-ꓓꓳ-ꓠ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓟꓲ ꓠꓯ ꓡꓱꓻ ꓡ ꓟ ꓞꓻ ꓡ ꓟ ꓚꓱꓽ ꓗꓪ ꓚꓳ ꓗ-ꓐꓴ ꓬꓲ ꓫꓴꓸ ꓖꓼ ꓠꓹ ꓟ ꓐꓲ ꓶ ꓐꓯˍ ꓟ ꓚꓱꓽ ꓔꓯ ꓟꓳꓸ ꓝꓸ ꓢꓷꓸ ꓐꓯ ꓟꓸ ꓖꓶ ꓓꓴ ꓥꓳ꓿ ꓕꓱ ꓡꓰ ꓙꓽ ꓶꓻ ꓤ ꓜꓱꓽˍ ꓟ ꓔꓯ ꓮꓽ ꓟꓶꓸ ꓟꓶ ꓬꓲ ꓫꓴꓸ ꓖꓼ ꓠꓬ ꓕꓲ ꓡꓲ ꓶ ꓫꓵꓽ ꓒꓬꓱꓼ ꓡ ꓟ ꓮꓽ ꓙꓵ ꓔꓯ ꓒꓳꓹ ꓡꓶꓸ ꓡꓰ ꓞꓲ ꓐ ꓡ ꓡꓳ꓿ ꓜꓽ ꓪꓳ ꓡꓳꓸ ꓪꓳ ꓔꓯ ꓬꓲ ꓒꓵꓽ ꓮꓽ ꓘꓶꓸ ꓟꓽ ꓒꓵꓽ ꓡ ꓠ ꓔꓶ ꓐ ꓡ ꓟ ꓒꓬꓱꓼ ꓡ ꓝꓲˍ ꓡꓳ꓿ ꓕꓲ ꓦꓲ ꓡ ꓞꓳ ꓠꓯꓸꓼ ꓗꓪ ꓦ ꓟꓲ ꓬꓲꓻ ꓤ ꓢꓴ ꓐꓴ ꓠꓬ ꓙꓽ ꓗꓪ ꓐꓰ ꓫꓬꓼ ꓔ ꓟ ꓟꓵꓽ ꓛꓵꓽ ꓔꓯ ꓟꓽ ꓣꓱꓽ ꓣꓱꓽ ꓙꓱꓽ ꓤ ꓟ ꓞꓲ ꓬꓲ ꓘꓰꓽ ꓥ ꓟ ꓙꓶꓽ ꓘꓰꓽ ꓔꓯ ꓣꓱꓽ ꓢꓲ ꓠꓬꓲ ꓔꓶ ꓤ ꓔꓶ ꓓꓴˍ ꓟ ꓬꓰ ꓐ ꓡ ꓡꓳ꓿ ꓕꓱ ꓡꓰ ꓒꓳꓹ ꓡꓶꓸ ꓡ ꓟ ꓗꓪ ꓐꓰ ꓮꓽ ꓘꓶꓸ ꓙꓲˍ ꓟ ꓢꓷꓸ ꓢꓶꓽ ꓡꓳ ꓢꓶꓽ ꓔꓯ ꓣꓳ ꓪ ꓐ ꓡ ꓡꓳ꓿ ꓟꓬꓽ ꓠꓬꓲ ꓐꓶꓹ ꓠꓬꓲ ꓕꓱ ꓟ ꓢꓷꓸ ꓢꓶꓽ ꓐꓴ ꓠꓬ ꓬꓲ ꓢꓯꓼ ꓮꓽ ꓘꓶꓸ ꓙꓳ ꓢꓷ ꓞꓳ ꓤ ꓔꓯ ꓧꓪꓸ ꓧꓪ ꓔꓬ ꓐ ꓡ ꓝꓲˍ ꓟ ꓤ ꓪꓳꓹ ꓡꓳꓸ ꓪꓴ ꓪ ꓐ ꓡ ꓥ꓿ ꓖꓳ ꓡꓱ ꓢꓲ ꓠꓬꓲ ꓔꓶ ꓫꓵꓽ ꓔꓶ ꓙꓲꓽ ꓠꓯꓸꓼ ꓗꓪ ꓙꓽ ꓜꓱꓽˍ ꓟ ꓥ ꓟꓲ ꓮꓽ ꓘꓶꓸ ꓟꓽ ꓙꓳ ꓡꓰ ꓗꓷ ꓡ ꓓꓴ ꓥꓳ꓿ ꓤ ꓪꓳꓹ ꓡꓳꓸ ꓪꓴ ꓔꓯ ꓚꓰꓹ ꓠꓹ ꓟ ꓐꓲ ꓶ ꓙꓽ ꓥ ꓟꓲ ꓮꓽ ꓘꓶꓸ ꓟꓽ ꓜꓱꓽ ꓠꓹ ꓟ ꓗꓷ ꓡꓰ ꓡ ꓓꓴ ꓥꓳ꓿ ꓔꓶ ꓫꓵꓽ ꓔꓶ ꓙꓲꓽ ꓠꓯꓸꓼ ꓗꓪ ꓞꓳ ꓤ ꓮꓽ ꓟꓬꓹ ꓔꓯ ꓣꓱꓽ ꓡ ꓟ ꓪꓴꓸ ꓠꓬꓲ ꓠꓲ ꓞꓳ ꓤ ꓮꓽ ꓟꓬꓹ ꓠꓬ ꓟꓬꓱꓽ ꓪ ꓡ ꓓꓴ ꓥꓳ꓿ ꓟꓲ ꓠꓯ ꓗꓪ ꓟꓵꓽ ꓛꓵꓽ ꓮꓽ ꓘꓶꓸ ꓙꓲ ꓡ ꓓꓴ ꓥꓳ꓿ ꓞꓳ ꓘꓹ ꓘꓴꓽ ꓗꓪ ꓟꓬꓱꓽ ꓥ ꓟꓲ ꓮꓽ ꓘꓶꓸ ꓪ ꓡ ꓓꓴ ꓙꓳˍ ꓡ ꓓꓴ ꓥꓳ꓿ 1997 ꓘꓳꓼ 10 ꓦ ꓔꓯ ꓲ-ꓡꓯ ꓗꓴꓷꓼ ꓙꓲ-ꓢꓴ ꓢꓲꓽ ꓒ ꓐꓴ ꓟꓵꓽ ꓘꓳꓼ ꓒꓳꓹ ꓡꓶꓸ ꓡ ꓟ ꓔꓯ ꓢꓷꓸ ꓠꓲꓹ ꓖꓶ ꓢꓴ ꓢꓷꓸ ꓠꓲꓹ ꓙꓳ ꓒ ꓐꓴ ꓡꓰ ꓐꓯˍ ꓟ ꓠꓬ ꓟꓲ ꓠꓯ ꓡꓱꓻ ꓡ ꓞꓻ ꓡ ꓟ ꓪꓴꓸ ꓠꓬꓲ ꓠꓯ ꓞꓳ ꓤ ꓮꓽ ꓟꓬꓹ ꓢꓯꓹ ꓠꓬ ꓫꓸ ꓙꓵ ꓟꓶꓽ ꓙꓲ ꓓꓴ ꓔꓳꓹ ꓜꓳꓽ ꓡ ꓟ ꓙꓳˍ ꓡꓳ꓿ ꓮ ꓡꓲꓳ ꓐꓯ ꓠꓬ ꓕꓱ ꓡꓰ ꓫꓸ ꓡ ꓟ ꓠꓬ ꓟꓵꓽ ꓘꓳꓼ ꓑꓳꓸ ꓓꓴ ꓠꓲ ꓞꓳ ꓤ ꓠꓬ ꓫꓸ ꓙꓵ ꓟꓶꓽ ꓙꓲ ꓓꓴ ꓔꓳꓹ ꓜꓳꓽ ꓡ ꓟ ꓥ ꓪ ꓐꓰ ꓐꓯ ꓔ ꓟ ꓙꓳˍ ꓡꓳ꓿ ꓕꓱ ꓡꓰ ꓟꓵꓽ ꓘꓳꓼ ꓒꓳꓹ ꓡ ꓢꓷ ꓟꓲ ꓠꓯ ꓡꓱꓻ ꓡ ꓞꓻ ꓡ ꓕꓯ ꓠꓬ ꓞꓳ ꓤ ꓮꓽ ꓟꓬꓹ ꓢꓯꓹ ꓠꓬ ꓤ ꓪꓳꓻ ꓡꓳꓸ ꓪꓳ ꓫꓸ ꓡ ꓓꓴ ꓥꓳ꓿ ꓮ ꓡꓲꓳ ꓐꓯ ꓠꓬ ꓗꓴꓷꓼ ꓙꓲꓽ ꓚꓱꓹ ꓗꓪ ꓠꓲꓹ ꓟ ꓐ ꓢꓴ ꓐꓴ ꓠꓬ ꓞꓳ ꓤ ꓪ ꓠꓹ ꓟ ꓐꓲ ꓶˍ ꓓꓰꓽ ꓓꓵꓽ ꓙꓽ ꓢꓲ ꓟꓵꓽ ꓘꓳꓼ ꓒꓳꓹ ꓡ ꓟ ꓔꓯ ꓠꓬ ꓬꓲ ꓪꓽ ꓠꓬ ꓫꓬꓹ ꓑꓱ ꓠꓹ ꓟ ꓟꓽ ꓓꓵꓽ ꓙꓽˍ ꓟ ꓪꓴꓸ ꓠꓬꓲ ꓠꓲ ꓥ ꓡꓳ꓿ ꓗ-ꓐꓴ ꓬꓲ ꓫꓴꓸ ꓖꓳ ꓠꓹ ꓟ ꓔꓯ ꓟꓳꓸ ꓟꓽ ꓙꓲˍ ꓐꓰ ꓟꓳꓻˍ ꓢꓴ ꓟꓽ ꓙꓳ ꓡꓰ ꓠꓹ ꓟ ꓐꓲ ꓶ ꓟꓽ ꓓ ꓣꓳ ꓚꓲꓸ ꓟ ꓠꓬ ꓬꓲ ꓫꓴꓸ ꓖꓼ ꓟ ꓔꓯ ꓮ ꓜ ꓜ ꓖꓼ ꓠꓹ ꓟ ꓐꓲ ꓶ ꓥ ꓡꓳ꓿ ꓪꓯꓼ ꓜꓲ ꓗ ꓐꓯ ꓢꓴ ꓟ ꓡꓰ ꓐꓯˍ ꓟ ꓠꓬ ꓕꓱ ꓡꓱ ꓛꓲ ꓣꓳ ꓞꓰꓻ ꓣꓳ ꓓꓸ ꓢꓰꓽ ꓓꓰ ꓜꓯ ꓕꓱ ꓡꓱ ꓫꓵꓽ ꓧꓪꓽ ꓢꓷ ꓣꓱꓽ ꓢꓴ ꓔꓯ ꓬꓲ ꓒꓵꓽ ꓖꓼ ꓟ ꓠꓬ ꓕꓲ ꓘꓳꓼ ꓬꓲ ꓘꓴꓽ ꓗꓪ ꓕꓲ ꓦ ꓩꓴꓸ ꓗꓪ ꓐꓰ ꓥꓪꓽ ꓩꓴꓸˍ ꓡꓰ ꓬꓲ ꓩꓴꓸ ꓖꓼ ꓥꓳ ꓐꓯ ꓠꓬ ꓙꓽ ꓢꓷꓸ ꓠꓲꓹ ꓬꓲ ꓐꓶꓹ ꓟꓬꓽ ꓠꓬꓲ ꓬꓰ ꓬꓰ ꓐ ꓡ ꓢꓲ ꓠꓬꓲ ꓕꓱ ꓡꓰ ꓙꓽ ꓢꓷꓸ ꓠꓲꓹ ꓟꓬꓽ ꓠꓬꓲ ꓐꓶꓹ ꓠꓬꓲ ꓪꓴꓽ ꓡ ꓟꓴ ꓡ ꓠꓹ ꓟ ꓐꓲ ꓶ ꓬꓲ ꓠꓹ ꓟ ꓬꓲ ꓒꓵꓽ ꓖꓴˍ ꓟ ꓡꓰ ꓐꓰ ꓗꓷ ꓡꓰ ꓓꓴ ꓥꓳ ꓐꓰ ꓕꓱ ꓡꓰ ꓐꓯˍ ꓡꓳ꓿ ꓕꓱ ꓡꓰ ꓧꓪꓽ ꓞꓶꓻ ꓟꓽ ꓣꓱꓽ ꓣꓱꓽ ꓙꓽ ꓢꓯꓼ ꓔꓯ ꓮ ꓡꓲ ꓘꓴꓸ ꓗꓪ ꓐꓰ ꓪ ꓓꓻ ꓥ ꓐꓯ ꓠꓬ ꓬꓲꓻ ꓙꓬ ꓗꓪ ꓚꓳꓸ ꓪ ꓓꓻ ꓥ꓾ ꓟꓶꓽ ꓟꓲ ꓗꓪ ꓚꓳꓸ ꓪ ꓓꓻ ꓥ꓾ ꓟꓶꓽ ꓦꓲ ꓗꓪ ꓚꓳꓸ ꓪ ꓓꓻ ꓥ꓾ ꓬꓲꓻ ꓙꓬ ꓬꓲꓻ ꓒ ꓬꓲꓻ ꓡꓲꓽ ꓟꓲꓽ ꓗꓪ ꓚꓳꓸ ꓪ ꓓꓻ ꓥ꓿ ꓮ ꓙ ꓙ ꓕꓱ ꓡꓱ ꓫꓵꓽ ꓙꓽ ꓢꓯꓼ ꓪ ꓠꓹ ꓟ ꓐꓲ ꓶ ꓧꓪꓽ ꓞꓶꓻ ꓟꓽ ꓣꓱꓽ ꓣꓱꓽ ꓙꓽ ꓢꓯꓼ ꓪ ꓠꓹ ꓟ ꓐꓲ ꓶ ꓟꓽ ꓬꓰ ꓟꓽ ꓓ ꓬꓰ ꓠꓹ ꓟ ꓕꓱ ꓡꓱ ꓒꓬꓱꓼ ꓡ ꓟ ꓥ ꓪ꓿ ꓕꓱ ꓡꓱ ꓬꓰ ꓢꓲ ꓠꓬꓲ ꓕꓱ ꓡꓱ ꓬꓰˍ ꓟ ꓗꓪ ꓐꓰ ꓶꓻ ꓡꓯꓼ ꓟꓳꓸˍ ꓟ ꓠꓯꓸꓼ ꓗꓪ ꓙꓽ ꓢꓯꓼ ꓪ ꓠꓹ ꓟ ꓢꓷꓸ ꓠꓲꓹ ꓙꓳ ꓒ ꓐꓴ ꓟꓬꓽ ꓡ ꓗꓴꓷꓼ ꓙꓲ-ꓢꓴ ꓐꓴ ꓕꓱ ꓡꓱ ꓫꓵꓽ ꓙꓽ ꓢꓷꓸ ꓠꓲꓹ ꓪꓴꓽ ꓡ ꓟꓴ ꓡ ꓠꓹ ꓟ ꓐꓲ ꓶ ꓒꓴ ꓔꓯ ꓣꓱꓽ ꓐ ꓡ ꓟ ꓒꓬꓱꓼ ꓡ ꓓꓴ ꓥꓳ꓿ ꓖꓳ ꓟ ꓡꓰ ꓟꓽ ꓞꓲ ꓶꓻ ꓤ ꓶꓻ ꓟꓲ ꓚꓰꓹ ꓠꓹ ꓟ ꓓꓵꓽ ꓓꓳ ꓙ ꓫꓱꓽ ꓠꓹ ꓟ ꓐꓲ ꓶ ꓣꓱꓽˍ ꓟ ꓢꓷꓸ ꓠꓲꓹ ꓬꓲ ꓫꓵꓼ ꓥ ꓟꓲ ꓓꓳ ꓡ ꓓꓴ ꓥꓳ꓿ ꓖꓳ ꓟ ꓡꓰ ꓟꓽ ꓞꓲ ꓕꓱ ꓟ ꓠꓬ ꓞꓳ ꓤ ꓡꓲꓽ ꓒꓲꓼ ꓒꓳꓻ ꓡꓶꓸ ꓡꓰ ꓠꓹ ꓟ ꓐꓲ ꓶ ꓥ ꓟꓲ ꓬꓲ ꓙꓲꓹ ꓖꓶ ꓐ ꓡ ꓥꓳ꓿ ꓕꓱ ꓡꓱ ꓡꓲꓽ ꓒꓲꓼ ꓒꓳꓻ ꓡꓶꓸ ꓡꓰ ꓠꓹ ꓟ ꓐꓲ ꓶ ꓧꓪꓽ ꓞꓶꓻ ꓣꓱꓽˍ ꓟ ꓙꓽ ꓣꓱꓽˍ ꓟ ꓓꓯꓽ ꓢꓲ ꓗꓪ ꓕꓱ ꓡꓱ ꓫꓵꓽ ꓢꓷꓸ ꓠꓲꓹ ꓬꓲ ꓫꓵꓼ ꓓꓳ ꓡ ꓠꓬ ꓒꓴ ꓮꓽ ꓘꓶꓸ ꓖꓴˍ ꓟ ꓙꓳ ꓐꓷˍ ꓥꓳ꓿ ꓖꓳ ꓡꓱ ꓥ ꓟꓲ ꓞꓳ ꓤ ꓐꓲ ꓶ ꓮꓽ ꓘꓶꓸ ꓙꓲ ꓖꓴ ꓙꓳˍ ꓟ ꓟꓲ ꓠꓯ ꓔꓯ ꓢꓲꓽ ꓢꓲꓽ ꓫꓬꓻ ꓫꓬꓻ ꓗꓷ ꓡꓰˍ ꓟ ꓟꓴꓽ ꓘꓴꓽ ꓟꓽ ꓓꓳ ꓡ ꓙꓽ ꓢꓯꓼ ꓣꓱꓽ ꓐ ꓡ ꓟ ꓕꓱ ꓡꓱ ꓫꓵꓽ ꓞꓳ ꓤ ꓠꓯꓸꓼ ꓗꓪ ꓟꓬꓽ ꓠꓬꓲ ꓐꓶꓹ ꓠꓬꓲ ꓓꓳ ꓡ ꓓꓴ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿